ꓬꓲꓼ ꓤ ꓠꓬꓲ ꓤ ꓐꓴ ꓮꓽ ꓬꓲꓼ ꓢꓴ ꓧꓪ ꓧꓪ ꓢ ꓠꓯꓼ ꓠꓬ ꓑꓯꓸ-ꓔꓷ-ꓗꓳꓸ ꓐꓯˍ ꓟ ꓢꓲꓽ ꓫꓬ ꓟ ꓦ ꓪꓴ-ꓢ ꓬꓯꓼ ꓡ ꓟ ꓑꓮꓲ ꓔꓯ ꓣꓳ ꓬꓰˍ ꓥꓳ꓿ ꓢꓲ ꓒꓽ ꓬꓰ-ꓢꓴ ꓠꓬ ꓟꓲ ꓠꓯ ꓕꓱ ꓟ ꓗꓪ 40 ꓠꓬꓲ 40 ꓠꓬꓲ ꓔꓬ ꓗꓷ ꓗꓸ ꓠꓯ ꓟꓴꓽ ꓗꓪ ꓗꓷ ꓗꓪ ꓓꓯ ꓙꓳ꓿ ꓬꓲ ꓓꓯ ꓙꓰ ꓗꓷ ꓗꓸ ꓠꓯ ꓢꓲ ꓒꓽ ꓬꓰ-ꓢꓴ ꓠꓬ ꓢꓲꓽ ꓫꓬ ꓟ ꓦ ꓔꓯ ꓝꓲ ꓩꓴ ꓡ ꓡꓳ꓿ ꓬꓲ ꓡꓰ ꓕꓲ ꓑꓹ ꓟ ꓦ ꓪꓵꓽ ꓘꓶꓽ ꓖꓶ ꓔ ꓟ ꓡꓰ ꓐꓰ ꓠꓴ ꓪꓽ ꓔꓯ ꓢꓲꓽ ꓫꓬ ꓟ ꓦ ꓔꓯ ꓝꓲ ꓩꓴ ꓖꓶˍ ꓥꓳ꓿ ꓠꓴ ꓪꓽ ꓔꓯ ꓬꓰ ꓙ ꓢꓴ꓾ ꓠꓴ ꓪꓽ ꓔꓯ ꓠꓬꓲ ꓡꓳꓸ ꓢꓴ꓾ ꓠꓴ ꓪꓽ ꓔꓯ ꓠꓲꓹ ꓗꓴ ꓟꓬ ꓗꓴ ꓖꓶ ꓢꓴ ꓢꓲꓽ ꓫꓬ ꓟ ꓦ ꓔꓯ ꓥꓪ ꓡꓰ ꓝꓲ ꓩꓴ ꓖꓶˍ ꓥꓳ ꓐꓰ ꓢꓲ ꓒꓽ ꓬꓰ-ꓢꓴ ꓕꓲ ꓑꓹ ꓟ ꓦ ꓬꓲ ꓝꓲ ꓓꓴ ꓐꓴ ꓔꓯ ꓟꓸ ꓖꓶˍ ꓡꓳ꓿ ꓕꓱ ꓟ ꓡꓰ ꓐꓰ ꓢꓲ ꓒꓽ ꓬꓰ-ꓢꓴ ꓠꓬ ꓟꓴꓽ ꓗꓪ ꓗꓴꓷꓼ ꓗꓪ ꓓꓯ ꓙꓰ ꓗꓸ ꓠꓯ ꓢ ꓠꓯꓼ ꓠꓬ ꓬꓲ ꓢꓲꓽ ꓫꓬ ꓟ ꓦ ꓔꓯ ꓝꓲ ꓩꓴ ꓡ ꓟ ꓑꓮꓲ ꓔꓯ ꓣꓳ ꓬꓰˍ ꓥꓳ꓿ ꓣꓳ ꓢꓲꓽ ꓫꓬ ꓟ ꓦ ꓪꓴ-ꓢ ꓠꓬ ꓮ ꓡꓲ ꓫꓵꓽ ꓪꓴ-ꓢ ꓥ ꓡ ꓐꓰ ꓡꓳꓸ ꓠꓬꓲˍ ꓕꓯ ꓐꓹ ꓐ ꓤ ꓔꓲꓸ ꓗꓪ ꓐꓰ ꓓꓳ ꓡ ꓟ ꓬꓲ ꓚꓰ ꓪꓴꓸ ꓟꓽ ꓙꓳ ꓟ ꓚꓰꓼ ꓔ ꓟ ꓟꓽ ꓥ ꓟ ꓪꓴ-ꓢ ꓥ ꓡꓳ ꓐꓯ ꓐꓯˍ ꓟ ꓣꓳ ꓢꓷꓸ ꓓꓻˍ ꓡꓳ꓿ ꓐꓹ ꓐ ꓤ ꓔꓲꓸ ꓢꓲꓽ ꓫꓬ ꓟ ꓦ ꓐꓯ ꓢꓲ ꓢ ꓣꓳ ꓕꓲ ꓗꓳꓸ ꓓꓵ ꓪꓴ-ꓢ ꓐꓰ ꓣꓳ ꓙꓵꓻ ꓔꓬ ꓟ ꓥ ꓡꓳ꓿ ꓚꓵ ꓚꓵ ꓢꓲ ꓒꓽ ꓬꓰ-ꓢꓴ ꓔꓯ ꓙꓵꓻ ꓠꓬ ꓢꓲꓽ ꓫꓬ ꓟ ꓦ ꓔꓯ ꓙꓵꓻ ꓠ ꓔ ꓡꓳ꓿ ꓐꓹ ꓐ ꓪꓴ-ꓢ ꓔꓯ ꓙꓵꓻ ꓠꓬ ꓢꓲꓽ ꓫꓬ ꓟ ꓦ ꓔꓯ ꓙꓵꓻ ꓠ ꓔ ꓡꓳ꓿ ꓮꓸ ꓫꓵ ꓑꓶꓸ ꓓꓴ ꓥ ꓡ ꓐꓹ ꓐ ꓗꓪ ꓐꓰ ꓓꓳ ꓡ ꓟ ꓣꓳ ꓪꓴꓸ ꓠꓶꓸ ꓗꓪ ꓐꓰ ꓢꓷꓸ ꓟꓽ ꓓ ꓟ ꓚꓱꓺ ꓘꓶꓽ ꓕꓲ ꓟ ꓥ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓢ ꓠꓯ ꓢꓲꓽ ꓫꓬ ꓟ ꓦ ꓬꓯꓼ ꓡ ꓟ ꓑꓮꓲ ꓗꓪ ꓣꓳ ꓪꓴꓸ ꓟ ꓢꓲꓽ ꓫꓬ ꓕꓳ ꓥ ꓟꓲ ꓒꓽ ꓬꓰ-ꓢꓴ ꓝꓲ ꓓꓴ ꓐꓴ ꓙꓳ ꓛꓱꓽ ꓠꓬꓲ ꓗ ꓘꓶꓽ ꓚꓵꓸ ꓔ ꓢꓲ ꓠꓬꓲ ꓔꓬ ꓗꓪ ꓬꓲ ꓬꓯꓼ ꓡ ꓢꓲ ꓠꓬꓲ ꓮꓸ ꓔꓳꓸ ꓡ ꓡꓰ ꓡꓰ ꓐꓰ ꓬꓲ ꓪꓽ ꓔꓯ ꓡꓬꓽ ꓖꓶˍ ꓡꓳ꓿ ꓬꓲ ꓪꓽ ꓠꓲꓹ ꓟ ꓠꓯꓸꓼ ꓗꓪ ꓠꓬ ꓙꓳ ꓛꓱꓽ ꓓꓴ ꓟꓽ ꓙꓳ ꓢꓲ ꓒꓽ ꓬꓰ-ꓢꓴ ꓟꓸ ꓖꓶ ꓔ ꓟ ꓡꓰ ꓐꓰ ꓢꓲ ꓒꓽ ꓬꓰ-ꓢꓴ ꓐꓯ ꓔ ꓟ ꓡꓰ ꓐꓰ ꓬꓲ ꓪꓽ ꓠꓬ ꓗ ꓘꓶꓽ ꓒꓴ ꓢꓲ ꓑꓶꓸ ꓑꓶꓸ ꓡꓰ ꓞꓳ ꓤ ꓔꓯ ꓟꓸ ꓖꓶ ꓙꓰˍ ꓟ ꓔꓯ ꓣꓳ ꓡꓳꓸ ꓟꓳˍ ꓡꓳ꓿ ꓬꓲ ꓪꓽ ꓔꓯ ꓙꓳ ꓛꓱꓽ ꓓꓴ ꓐꓴ ꓟ ꓟꓽ ꓙꓳ꓾ ꓬꓲ ꓪꓽ ꓔꓯ ꓠꓲꓹ ꓢꓸ ꓓꓴ ꓐꓴ ꓟ ꓟꓽ ꓙꓳ꓿ ꓮꓸ ꓫꓵ ꓑꓶꓸ ꓓꓴ ꓥ ꓡ ꓬꓲ ꓪꓽ ꓠꓲꓹ ꓟ ꓠꓯꓸꓼ ꓗꓪ ꓢꓲꓽ ꓫꓬ ꓟ ꓦ ꓮꓸ ꓔꓳꓸ ꓡꓰ ꓐꓬ ꓔ ꓟ ꓑꓶꓸ ꓓꓴ ꓬꓲ ꓪꓽ ꓠꓬ ꓠꓲꓹ ꓒꓴ ꓒꓴ ꓡꓰ ꓗꓹ ꓞꓲ ꓞꓲ ꓡꓰ ꓐꓯ ꓑꓶꓸˍ ꓡꓳ꓿ ꓢꓲ ꓒꓽ ꓠꓯꓸꓼ ꓗꓪ ꓠꓲꓹ ꓠꓹ ꓟ ꓬꓲꓼ ꓤ ꓠꓬꓲ ꓤ ꓐꓴ ꓝꓲ ꓓꓴ ꓐꓴ ꓬꓲ ꓪꓽ ꓠꓬ ꓬꓲ ꓪꓽ ꓖ-ꓡꓲ-ꓡꓲ ꓥꓳꓽ ꓕꓱˍ ꓟ ꓥ ꓟꓲ ꓠꓱꓸ ꓐꓽ ꓢꓴ ꓮꓽ ꓙꓵ ꓠꓬ ꓝꓲꓸ ꓛꓬ ꓥꓳꓽ ꓗꓪ ꓐꓰ ꓝꓲꓸ ꓛꓬ ꓐ ꓙꓽˍ ꓡꓳ꓿ ꓢꓲꓽ ꓫꓬ ꓟ ꓦ ꓫꓬꓼ ꓪꓽ ꓠꓬ ꓕꓱ ꓡꓱ ꓘꓶꓸ ꓞꓲ ꓪꓴꓽˍ ꓟ ꓥ ꓡꓳ꓿ ꓢꓲ ꓒꓽ ꓬꓰ-ꓢꓴ ꓬꓲ ꓡꓰ ꓟꓸ ꓔ ꓟ ꓐꓯ ꓧꓪꓸ ꓘꓶꓽ ꓔꓯ ꓪꓴꓽ ꓡ ꓝꓲ ꓟꓳꓼ ꓡ ꓝꓲ ꓠꓹ ꓟ ꓠꓬ ꓢꓲꓽ ꓫꓬ ꓟ ꓦ ꓡꓰ ꓬꓰ ꓖꓶˍ ꓟ ꓥ ꓡꓳ꓿ ꓢꓲ ꓒꓽ ꓬꓰ-ꓢꓴ ꓬꓲ ꓤꓲ ꓔꓯ ꓣꓳ ꓡꓳꓸ ꓠꓬꓲˍ ꓥ ꓟꓲ ꓬꓲ ꓟꓲ ꓠꓯ ꓕꓱ ꓟ ꓗꓪ ꓔꓬ ꓕꓯ ꓬꓲ ꓠꓬ ꓬꓲ ꓞꓳ ꓙꓳˍ ꓟ ꓬꓲ ꓓꓵꓽ ꓙꓽˍ ꓟ ꓬꓰˍ ꓟ ꓮꓽ ꓙꓵ ꓠꓬ ꓢꓲꓽ ꓫꓬ ꓟ ꓠꓯꓸꓼ ꓗꓪ ꓥ ꓡꓳ ꓐꓰ ꓣꓳ ꓡꓳꓸ ꓟꓳˍ ꓡꓳ꓿ ꓬꓲ ꓠꓬ ꓥꓪ ꓠꓬ ꓢꓲꓽ ꓫꓬ ꓟ ꓦ ꓡꓯꓼ ꓠꓬꓲ ꓗꓪ ꓐꓰ ꓠꓲꓽ ꓖꓼ ꓓꓴˍ ꓡꓳ꓿ ꓢꓲꓽ ꓫꓬ ꓟ ꓦ ꓡꓯꓼ ꓠꓬꓲ ꓗꓪ ꓐꓰ ꓠꓻ ꓤ ꓒꓬꓽ ꓤ ꓫꓬꓹ ꓖꓶˍ ꓡꓳ ꓐꓯ ꓢꓲ ꓠꓬꓲ ꓬꓲ ꓝꓲ ꓓꓴ ꓐꓴ ꓔꓯ ꓟꓲ ꓐꓯ ꓗꓴꓸ ꓡ ꓡꓳ꓿ ꓮꓸ ꓫꓵ ꓑꓶꓸ ꓓꓴ ꓥ ꓡ ꓢꓲ ꓒꓽ ꓬꓰ-ꓢꓴ ꓬꓲ ꓠꓯꓸꓼ ꓗꓪ ꓢꓲꓽ ꓫꓬ ꓟ ꓦ ꓐꓲ ꓓꓻ ꓟ ꓑꓶꓸ ꓓꓴ ꓬꓲ ꓠꓬ ꓮꓸ ꓫꓵ ꓥ ꓟꓲ ꓬꓰ ꓐ ꓡ꓾ ꓬꓲ ꓠꓬ ꓪꓴ-ꓢ ꓥ ꓟꓲ ꓞꓳ ꓤ ꓥ ꓟꓲ ꓥ ꓟ ꓡꓰ ꓟꓽ ꓞꓲ꓾ ꓬꓲ ꓠꓯꓸ ꓘꓴꓽ ꓗꓪ ꓢꓲꓽ ꓫꓬ ꓟ ꓦ ꓙꓱꓽˍ ꓟ ꓑꓶꓸ ꓓꓴ ꓬꓲ ꓐꓯ ꓘꓶꓽ ꓠꓬ ꓢꓲꓽ ꓫꓬ ꓟ ꓦ ꓬꓲ ꓬꓰˍ ꓟ ꓮꓽ ꓙꓵ ꓠꓬ ꓢꓲꓽ ꓫꓬ ꓟ ꓦ ꓐꓰ ꓘꓶꓽ ꓟꓽ ꓠ ꓠ ꓕꓱ ꓡꓱ ꓐꓰ ꓓꓻˍ ꓡꓳ꓿ ꓗꓳ ꓡꓱ ꓠꓬꓲ ꓢꓲ ꓒꓽ ꓬꓰ-ꓢꓴ ꓠꓬ ꓬꓲ ꓡꓲ ꓣꓳ ꓔꓯ ꓐꓯ ꓟꓴ ꓖꓶ ꓡ ꓟ ꓠꓬ ꓠꓴ ꓪꓽ ꓥꓪ ꓐꓯ ꓘꓶꓽ ꓠ ꓠꓹ ꓠꓬ ꓥꓪ ꓠꓴꓽ ꓬꓲ ꓔꓬ ꓗꓪ ꓡ ꓥꓳ꓾ ꓥꓪ ꓠꓴꓽ ꓬꓲ ꓔꓬ ꓗꓪ ꓦꓲ ꓫꓬ ꓢꓲ ꓠꓬꓲ ꓡ ꓥꓳ ꓐꓯ ꓔ ꓡꓳ꓿ ꓥꓪ ꓠꓴꓽ ꓐꓯˍ ꓟ ꓠꓬ ꓬꓲ ꓕꓲ ꓣꓳˍ ꓟꓽ ꓥ꓿ ꓐꓹ ꓐ ꓪꓴ-ꓢ ꓢꓲꓽ ꓫꓬ ꓟ ꓦ ꓪꓴ-ꓢ ꓕꓱ ꓡꓱ ꓪꓰ ꓢ ꓣꓳ ꓕꓲ ꓗꓳꓸ ꓓꓵ ꓪꓴ-ꓢ ꓠꓬ ꓔꓬ ꓡ ꓟ ꓥꓳ ꓐꓯˍ ꓟ ꓥ ꓡꓳ꓿ ꓗꓳ ꓡꓱ ꓠꓬꓲ ꓢꓲ ꓒꓽ ꓬꓰ-ꓢꓴ ꓡꓰ ꓬꓲ ꓟꓴꓽ ꓗꓪ ꓗꓴꓷꓼ ꓗꓪ ꓓꓯ ꓙꓰ ꓗꓸ ꓠꓯ ꓬꓲ ꓠꓬ ꓬꓲ ꓞꓲ ꓓꓴ ꓐꓴ ꓔꓯ ꓕꓵꓼ ꓪꓽ ꓗꓷ ꓔꓲ ꓡꓳ꓿ ꓢꓲꓽ ꓫꓬ ꓟ ꓦ ꓔꓯ ꓘꓳ ꓣꓴ ꓕꓲ ꓚꓱꓹ ꓐꓯˍ ꓥꓳ ꓐꓯ ꓠꓬ ꓢꓲ ꓒꓽ ꓬꓰ-ꓢꓴ ꓫꓱꓸ ꓫꓱꓸ ꓡꓰ ꓢꓲ ꓒꓽ ꓬꓰ-ꓢꓴ ꓠꓱꓸ ꓐꓯꓼ ꓮꓽ ꓟꓬꓹ ꓓꓳ ꓡ ꓠꓹ ꓟ ꓐꓱ ꓶ꓾ ꓪꓴ-ꓢ ꓤ ꓠꓱ ꓮꓽ ꓟꓬꓹ ꓒꓬꓱꓼ ꓡ ꓠꓹ ꓟ ꓐꓱ ꓶ ꓢꓲ ꓒꓽ ꓬꓰ-ꓢꓴ ꓠꓬ ꓬꓲ ꓔꓶ ꓙꓱꓼ ꓙꓳˍ ꓡꓳ꓿ ꓢꓲ ꓒꓽ ꓬꓰ-ꓢꓴ ꓠꓬ ꓐꓹ ꓐ ꓬꓲ ꓤ ꓔꓲꓸ ꓥ ꓡꓳ꓿ ꓗꓳ ꓡꓱ ꓐꓯ ꓥ ꓟꓲ ꓤ ꓔꓲꓸ ꓕꓱ ꓟ ꓗꓪ ꓐꓰ ꓠꓱꓸ ꓐꓯꓼ ꓤ ꓥ ꓟꓲ ꓮꓽ ꓟꓬꓹ ꓙꓳ ꓡ ꓠꓹ ꓟ ꓟꓬꓽ ꓡ ꓠꓹ ꓟ ꓑꓶꓽ ꓡ ꓠꓹ ꓟ ꓪꓴ-ꓢ ꓠꓬ ꓠꓲꓹ ꓡꓶꓽ ꓙꓳˍ ꓡꓳ꓿ ꓤ ꓔꓲꓸ ꓢꓲ ꓒꓽ ꓬꓰ-ꓢꓴ ꓠꓯꓸ ꓘꓴꓽ ꓗꓪ ꓐꓰ ꓞꓳ ꓤ ꓮꓽ ꓙꓵ ꓠꓬ ꓪꓴ-ꓢ ꓤ ꓠꓱ ꓒꓬꓱꓼ ꓡꓺꓳ꓿ ꓮꓸ ꓫꓵ ꓑꓶꓸ ꓓꓴ ꓒꓬꓱꓼ ꓡ ꓡ ꓬꓲ ꓪꓽ ꓘꓴꓽ ꓠꓯꓸ ꓗꓪ ꓢꓲ ꓒꓽ ꓬꓲ ꓢꓲꓽ ꓫꓬ ꓟ ꓦ ꓢꓲ ꓒꓽ ꓬꓲ ꓦ ꓠꓬ ꓬꓲ ꓔꓯ ꓙꓲ-ꓢꓴ ꓠꓯꓸ ꓘꓴꓽ ꓗꓪ ꓓꓵꓽ ꓙꓰ ꓟ ꓑꓶꓸ ꓓꓴ ꓢꓲ ꓒꓽ ꓬꓰ-ꓢꓴ ꓔꓯ ꓙꓲ-ꓢꓴ ꓮꓽ ꓙꓵ ꓠꓬ ꓢꓲꓽ ꓫꓬ ꓟ ꓦ ꓗꓪ ꓐꓰ ꓟꓴꓽ ꓗꓪ ꓗꓪ ꓟ ꓐꓹ ꓐ ꓔꓯ ꓮꓽ ꓐꓽ ꓐꓰ ꓘꓴꓻ ꓟ ꓙꓵꓽ ꓪ ꓣꓳꓽ ꓟꓶ ꓡꓰꓳ꓿ ꓢꓲ ꓒꓽ ꓬꓰ-ꓢꓴ ꓡꓰ ꓬꓲ ꓮꓽ ꓐꓽ ꓔꓯ ꓮꓽ ꓐꓽ ꓐꓰ ꓟꓽ ꓥ꓿ ꓣꓳꓽ ꓮꓽ ꓙꓵ ꓢꓴ ꓥ ꓟꓲ ꓮꓽ ꓐꓽ ꓔꓯ ꓮꓽ ꓐꓽ ꓐꓰ ꓘꓴ ꓐ ꓡ ꓟ ꓙꓵꓽ ꓪ ꓪꓴ-ꓢ ꓡꓰ ꓣꓳꓽ ꓔꓯ ꓖꓶ ꓔ ꓟ ꓥ ꓡꓳ꓿ ꓗꓳ ꓡꓱ ꓠꓬꓲ ꓤ ꓠꓬꓲ ꓤ ꓐꓴ ꓠꓲꓹ ꓒꓴ ꓡꓯ ꓗꓹ ꓞꓲꓼ ꓡꓯ ꓣꓳꓽ ꓠꓬ ꓚꓲ ꓚꓲ ꓢꓲ ꓒꓽ ꓪꓴ-ꓢ ꓤ ꓠꓱ ꓒꓬꓱꓼ ꓡꓺꓳ꓿ ꓗꓳ ꓡꓱ ꓠꓬꓲ ꓣꓳꓽ ꓪꓴ-ꓢ ꓤ ꓠꓱ ꓒꓬꓱꓼ ꓡ ꓟ ꓑꓶꓸ ꓓꓴ ꓣꓳꓽ ꓠꓬ ꓣꓳꓽ ꓬꓰ ꓓꓴ ꓟꓲ ꓙꓳˍ ꓡꓳ꓿ ꓢ ꓠꓯ ꓵ ꓠꓹ ꓟ ꓟꓸ ꓟꓲ ꓠꓬꓲꓽ ꓔꓱꓹ ꓕꓲ ꓔꓱꓹ ꓗꓪ ꓣꓳ-ꓟ ꓕꓳ ꓶ 8 ꓕꓱ 8 ꓝꓲꓸ ꓗꓪ ꓐꓰ 17 ꓝꓲꓸ ꓗꓪ ꓢꓲ ꓒꓽ ꓬꓲ ꓦ ꓣꓳꓽ ꓠꓯꓸꓼ ꓗꓪ ꓔꓬ ꓠꓬ ꓣꓳꓽ ꓠꓬ ꓟꓽ ꓜꓲ ꓟ ꓔꓯ ꓧꓪꓸ ꓡꓰ ꓘꓴˍ ꓡꓳ꓿ ꓣꓳꓽ ꓠꓬ ꓥꓶˍ ꓟ ꓔꓯ ꓓꓶꓽ ꓧꓪꓸ ꓡꓰ ꓘꓴˍ ꓡꓳ꓿ ꓕꓱ ꓐꓹ ꓡꓰ ꓟꓽ ꓞꓲ ꓢꓲ ꓒꓽ ꓬꓲ ꓦ ꓣꓳꓽ ꓠꓯꓸꓼ ꓗꓪ ꓔꓬ ꓠꓬ ꓣꓳꓽ ꓠꓬ ꓜꓲ ꓫꓬ ꓢꓴ ꓒꓬꓱꓼ ꓡ ꓡꓳ ꓐꓰ ꓪꓵꓼ ꓘꓶꓽ ꓖꓶ ꓔ ꓡꓳ꓿ ꓢꓲꓽ ꓛꓬ ꓕꓳ ꓶ ꓗꓪ ꓣꓳꓽ ꓔꓯ ꓐꓯꓼ ꓟꓸ ꓖꓶ ꓔ ꓟ ꓥ ꓡꓳ꓿ ꓢꓲ ꓒꓽ ꓬꓲ ꓦ ꓣꓳꓽ ꓠꓯꓸꓼ ꓗꓪ ꓓꓵꓽ ꓡ ꓠꓬ ꓣꓳꓽ ꓠꓬ ꓚꓲ ꓚꓲ ꓢꓲꓽ ꓫꓬ ꓡꓰˍ ꓥꓳ꓿ ꓮꓸ ꓫꓵ ꓑꓶꓸ ꓓꓴ ꓥ ꓡ ꓣꓳꓽ ꓠꓬ ꓝꓴꓲ ꓠꓯꓸꓼ ꓗꓪ ꓫꓵꓻˍ ꓡꓳ꓿ ꓣꓳꓽ ꓗꓳ ꓓꓵꓽ ꓔꓲꓹ ꓟ ꓗꓪ ꓐꓰ ꓣꓳꓽ ꓮꓽ ꓙꓵ ꓠꓬ ꓝꓴꓲ ꓠꓯꓸꓼ ꓗꓪ ꓫꓵꓻ꓿ ꓝꓴꓲ ꓠꓯꓸꓼ ꓘꓴꓽ ꓗꓪ ꓣꓳꓽ ꓫꓵꓻ ꓟ ꓑꓶꓸ ꓓꓴ ꓢꓲ ꓒꓽ ꓬꓲ ꓦ ꓠꓬ ꓫꓸ ꓡꓳ꓿ ꓣꓳ ꓟꓲ ꓠꓯ ꓕ ꓟ ꓔꓯ ꓡꓰ ꓥꓳ ꓡꓳꓸ ꓔꓬ ꓥꓳ ꓐꓯ ꓠꓬ ꓣꓳ ꓟꓲ ꓠꓯ ꓕ ꓟ ꓔꓯ ꓡꓰ ꓠꓲꓹ ꓒꓴ ꓔꓬ ꓥꓳ꓾ ꓟꓲ ꓠꓯ ꓕ ꓟ ꓗꓪ ꓙꓳˍ ꓟ ꓔꓯ ꓡꓰ ꓣꓳ ꓠꓲꓹ ꓦꓯꓸ ꓔꓬ ꓥꓳ ꓐꓯ ꓠꓬ ꓢꓲꓽ ꓫꓬ ꓟ ꓦ ꓣꓳ ꓠꓯꓸꓼ ꓗꓪ ꓔꓬ ꓟ ꓠꓬ ꓬꓲ ꓟꓬꓱꓽ ꓬꓰ ꓟꓽ ꓠ꓿ ꓢꓲꓽ ꓫꓬ ꓟ ꓦ ꓣꓳ ꓠꓯꓸꓼ ꓗꓪ ꓔꓬ ꓟ ꓠꓬ ꓬꓲ ꓠꓬ ꓟꓬꓱꓽ ꓬꓰ ꓠꓲꓹ ꓫꓵˍ ꓥ ꓟꓲ ꓬꓰ ꓟꓽ ꓠ꓿ ꓫꓵꓽ ꓑꓶꓸ ꓓꓴ ꓥ ꓡ ꓣꓳ ꓠꓯꓸꓼ ꓗꓪ ꓣꓳ ꓠꓲꓹ ꓫꓵˍ ꓟ ꓠꓬ ꓪꓴ-ꓢ ꓔꓯ ꓟꓳꓸ ꓢꓲꓽ ꓫꓬ ꓟ ꓦ ꓔꓯ ꓟꓳꓸ ꓟꓽ ꓥ ꓥ ꓟꓲ ꓟꓲ ꓠꓯ ꓕ ꓟ ꓔꓯ ꓟꓳꓸ ꓥ ꓟ ꓑꓶꓸ ꓓꓴ ꓬꓲ ꓠꓬ ꓟꓬꓱꓽ ꓙꓳ ꓙꓳ ꓬꓰ ꓟꓽ ꓠ꓿ ꓖꓳ ꓡꓱ ꓠꓬꓲ ꓣꓳ ꓠꓬ ꓢꓲꓽ ꓫꓬ ꓟ ꓦ ꓒ ꓐꓲ ꓟꓽ ꓓꓵˍ ꓟ ꓡꓰ ꓔ ꓡꓰꓳ꓿ ꓖꓳ ꓡꓱ ꓠꓬꓲ ꓤ ꓠꓬꓲ ꓤ ꓐꓳ ꓣꓳ ꓠꓬ ꓝꓴꓲ ꓠꓯꓸꓼ ꓗꓪ ꓫꓵꓻ ꓡꓯ꓾ ꓣꓳ ꓠꓬ ꓥꓶˍ ꓟ ꓠꓯꓸꓼ ꓘꓶꓽ ꓗꓪ ꓫꓵꓻ ꓡꓯ꓾ ꓣꓳ ꓠꓬ ꓣꓳ ꓔꓯ ꓛꓬꓼ ꓟꓵꓽ ꓗꓪ ꓟꓳꓸ ꓖꓶˍ ꓟ ꓚꓱꓹ ꓗꓪ ꓣꓳ ꓡꓳ ꓒꓰ ꓗꓷ ꓢꓲ ꓠꓬꓲ ꓕꓱ ꓡꓱ ꓐꓰ ꓞꓳ ꓙꓳ ꓙꓰ ꓠꓹ ꓟ ꓢꓲꓽ ꓫꓬ ꓟ ꓠꓯꓸꓼ ꓘꓶꓽ ꓗꓪ ꓞꓳ ꓙꓳ ꓙꓰ ꓠꓹ ꓟ ꓣꓳ ꓫꓬꓼ ꓕꓵꓼ ꓙꓰ ꓡꓯ꓿ ꓢꓲ ꓒꓽ ꓬꓲ ꓝꓲ ꓓꓴ ꓐꓴ ꓠꓬ ꓢꓲꓽ ꓫꓬ ꓟ ꓦ ꓟꓽ ꓬꓯꓼ ꓡ ꓧꓶꓸ ꓕꓯ ꓙꓳˍ ꓟ ꓙꓳ ꓛꓱꓽ ꓠꓬꓲ ꓶꓻ ꓠꓬꓲ ꓕꓱ ꓡꓱ ꓢꓲ ꓔꓬ ꓖꓴˍ ꓡꓳ꓿ ꓮꓽ ꓟ ꓔꓯ ꓥ ꓟꓲ ꓙꓳˍ ꓡꓳ꓿ ꓢꓲ ꓒꓽ ꓬꓰ-ꓢꓴ ꓐꓯ ꓘꓶ ꓔꓯ ꓬꓲ ꓪꓽ ꓐ ꓙꓽ ꓔ ꓥ ꓟꓲ ꓢꓲ ꓒꓽ ꓬꓰ-ꓢꓴ ꓔꓯ ꓬꓲ ꓪꓽ ꓙꓲˍ ꓥ ꓟꓲ ꓙꓳ ꓔꓬ ꓢꓰꓽ ꓡꓳ꓿ ꓖꓳ ꓡꓱ ꓐꓯ ꓥ ꓟꓲ ꓢꓲꓽ ꓫꓬ ꓟ ꓦ ꓬꓯꓼ ꓡ ꓟ ꓑꓶꓸ ꓓꓴ ꓬꓲ ꓪꓽ ꓠꓬ ꓙꓳ ꓛꓱꓽ ꓓꓴ ꓐꓯˍ ꓟ ꓮꓸ ꓫꓵ ꓥ ꓐꓰ ꓠ ꓠꓬꓲ ꓠꓹ ꓪ ꓡꓯ ꓞꓲ ꓬꓲ ꓪꓽ ꓠꓬ ꓑꓶꓸ ꓡ ꓡꓳ꓿ ꓕꓯ ꓟ ꓡꓰ ꓐꓰ ꓣꓳ ꓤꓲ ꓗꓪ ꓣꓳ ꓢꓲ ꓒꓽ ꓬꓰ-ꓢꓴ ꓐꓯ ꓘꓶ ꓔꓯ ꓣꓳ ꓠ ꓠꓹ ꓥ ꓟꓲ ꓬꓲ ꓔꓯ ꓣꓳ ꓙꓲˍ ꓥ ꓟꓲ ꓬꓲ ꓔꓯ ꓣꓳ ꓦ ꓡꓱ ꓐꓳˍ ꓥ ꓟꓲ ꓢꓲꓽ ꓫꓬ ꓟ ꓦ ꓟꓽ ꓓꓵˍ ꓕꓯ ꓠꓬ ꓕꓳ ꓟ ꓔꓯ ꓣꓳ ꓢꓷꓸ ꓙ ꓟꓳ ꓙ ꓠꓹ ꓟ ꓐꓱ ꓶ꓾ ꓕꓳ ꓟ ꓔꓯ ꓠꓱꓸ ꓐꓯꓼ ꓢꓴ ꓔꓯ ꓐꓯ ꓟꓴ ꓖꓶ ꓠꓹ ꓟ ꓐꓱ ꓶ ꓣꓳ ꓠꓬ ꓬꓰ ꓟꓽ ꓐ ꓡ꓾ ꓣꓳ ꓠꓬ ꓫꓬꓼ ꓐ ꓢꓴ ꓥ ꓡꓳ꓿ ꓖꓳ ꓡꓱ ꓠꓬꓲ ꓤ ꓠꓬꓲ ꓤ ꓐꓳ ꓣꓳ ꓮꓸ ꓫꓵ ꓬꓰˍ ꓥ ꓟꓲ ꓮꓸ ꓫꓵ ꓓꓵꓽ ꓙˍ ꓥ ꓟꓲ ꓮꓸ ꓗꓪ ꓬꓰˍ ꓥ ꓟꓲ ꓪꓴ-ꓢ ꓫꓬꓼ ꓪꓽ ꓗꓪ ꓐꓰ ꓕꓱ ꓡꓱ ꓐꓰ ꓞꓳ ꓙꓳ ꓙꓰ ꓢꓲ ꓠꓬꓲ ꓢꓲꓽ ꓫꓬ ꓟ ꓫꓬꓼ ꓪꓽ ꓠꓯꓸꓼ ꓗꓪ ꓞꓳ ꓙꓳ ꓐ ꓡ ꓠꓹ ꓟ ꓐꓱ ꓫꓬꓼ ꓕꓵꓼ ꓙꓲ ꓡꓯ꓿ ꓮꓽ ꓙꓵ ꓢꓴ ꓢ ꓟꓳ꓿